ꓢꓲꓽ ꓫꓸ ꓕꓳ ꓶ ꓗꓪ ꓟ ꓟꓸ ꓟꓲ ꓚ ꓟꓲ ꓒꓴ ꓔꓯ ꓐꓯ ꓟꓴ ꓖꓽ ꓟ ꓙꓴ ꓗꓪ ꓐꓰ ꓖꓳ ꓕꓲ ꓠꓽ ꓠꓽ ꓞꓳ ꓠꓬꓲ ꓕꓯ ꓐꓯ ꓡꓳꓹ ꓬꓰ ꓗꓷ ꓟ ꓑ ꓡ ꓟꓸ ꓟꓲ ꓕꓲ ꓕꓱ ꓗꓪ ꓠꓬ ꓟꓳꓻ ꓪ ꓐꓶ ꓟꓬꓱꓽ ꓓꓰꓽ ꓗꓪ ꓟꓶ ꓔꓶ ꓦꓲ ꓙꓴ ꓔꓶ ꓢꓲ ꓠꓻ ꓔꓬ ꓟ ꓬꓲ-ꓢꓷ-ꓡꓰ ꓐꓴ ꓔꓯ ꓙꓱꓽ ꓕꓽ ꓖꓶ ꓠꓹ ꓟ ꓐꓱ ꓶ ꓟꓳꓻ ꓪ ꓐꓶ ꓪ ꓔꓲ ꓑ ꓡ ꓘꓶꓻ ꓡꓰ ꓑ ꓡ ꓔꓯ ꓬꓲ ꓝꓲ ꓓꓴ ꓝꓲ ꓩꓴ ꓗꓷ ꓢꓲ ꓠꓬꓲ ꓠꓬꓲꓽ ꓧꓪꓹ ꓘꓴ ꓗꓷ ꓟ ꓔꓯ ꓐꓯ ꓡꓳꓹ ꓬꓰ ꓗꓷꓳ꓿ ꓕꓱ ꓕꓲ ꓠꓽ ꓗꓪ ꓠꓬ ꓟꓸ ꓟꓲ ꓕꓱ ꓟ ꓔꓯ ꓚ ꓢꓲ ꓐꓯ ꓟꓸ ꓖꓶ ꓓꓴ ꓥꓳ꓿ ꓗꓸ ꓠꓯꓸ ꓠꓯꓼ ꓕꓯ ꓑ ꓡ ꓠꓬ ꓕꓳ ꓡ ꓟꓳꓽ ꓜꓲꓽ ꓢꓲ ꓟꓳꓻ ꓪ ꓐꓶ ꓞꓳ ꓪꓴꓽ ꓐꓴ ꓐꓰ ꓕꓲ ꓞꓳꓼ ꓞꓳ ꓙꓰˍ ꓡꓳ꓿ ꓚꓵ ꓚꓵ ꓑ ꓡ ꓠꓬ ꓪ ꓔꓲ ꓡꓰ ꓖꓶ ꓡ ꓟ ꓡꓯꓼ ꓫꓴ ꓟꓶ ꓠꓲꓹ ꓫꓵˍ ꓠꓬꓲ ꓞꓳ ꓙꓰˍ ꓟ ꓥ ꓡꓳ꓿ ꓑ ꓡ ꓓꓵꓽ ꓙꓽ ꓔꓬ ꓟ ꓔꓯ ꓪꓴ-ꓢ ꓢꓷꓸ ꓡꓰˍ ꓕꓯ ꓑ ꓡ ꓙꓰˍ ꓟ ꓙ ꓖꓴ ꓗꓪ ꓪꓴ-ꓢ ꓠꓬ ꓬꓲ ꓝꓲ ꓓꓴ ꓔꓯ ꓮꓸ ꓕꓽ ꓔꓯꓹ ꓢꓲ ꓙ ꓖꓴ ꓗꓪ ꓗꓹ ꓔ ꓝꓲˍ ꓡꓳ꓿ ꓕꓳ ꓡ ꓟꓳꓽ ꓠꓬ ꓪꓴ-ꓢ ꓬꓲ ꓝꓲ ꓓꓴ ꓔꓯ ꓟꓳꓻ ꓡꓰˍ ꓕꓯ ꓦ ꓟꓲ ꓙ ꓖꓴ ꓗꓪ ꓙꓰˍ ꓡꓳ꓿ ꓖꓳ ꓡꓱ ꓠꓬꓲ ꓑ ꓡ ꓠꓬ ꓙ ꓖꓴ ꓓꓽ ꓟ ꓗꓪ ꓙꓱ ꓬꓲꓼ ꓙꓰ ꓝꓲ ꓠꓹ ꓟ ꓕꓳ ꓡ ꓟꓳꓽ ꓔꓯ ꓔꓶˍ ꓡꓳ꓿ ꓪꓴ-ꓢ ꓬꓲ ꓝꓲ ꓓꓴ ꓠꓬ ꓝꓮꓲ ꓕꓲ ꓧꓪꓹ ꓓꓳ ꓡ ꓟ ꓔꓯ ꓕꓳ ꓡ ꓟꓳꓽ ꓟꓳꓻ ꓡꓰ ꓕꓯ ꓬꓲ ꓠꓽ ꓮꓽ ꓘꓶꓸ ꓚꓳ ꓡꓰ ꓢꓲ ꓐꓱ ꓔꓯ ꓕꓲ ꓙꓰ ꓢꓲ ꓐꓱ ꓘꓶꓽ ꓗꓪ ꓑ ꓡ ꓞꓲ ꓒꓯꓹ ꓔꓯ ꓠꓬꓲꓸ ꓬꓯꓼ ꓡꓰꓳ꓿ ꓖꓳ ꓡꓱ ꓠꓬꓲ ꓑ ꓡ ꓠꓬ ꓬꓲ ꓕꓳ ꓡ ꓟꓳꓽ ꓔꓯ ꓝꓮꓲ ꓕꓲ ꓧꓪꓹ ꓓꓶꓽˍ ꓡꓳ꓿ ꓪꓴ-ꓢ ꓬꓲ ꓝꓲ ꓓꓴ ꓠꓬ ꓟꓲꓽ ꓕꓯꓽ ꓢꓲ ꓙꓰ ꓢꓲ ꓡꓯꓼ ꓶꓸ ꓡꓯꓼ ꓤ ꓚꓳ ꓙꓰ ꓖꓴ ꓟꓽ ꓚꓳ ꓮꓽ ꓘꓶꓸ ꓠꓬꓲˍ ꓟ ꓕꓲ ꓔꓳꓸ ꓗꓪ ꓦꓰꓼ ꓞꓹ ꓔꓬ ꓡꓳ꓿ ꓖꓳ ꓟ ꓔꓯ ꓕꓳ ꓡ ꓟꓳꓽ ꓟꓳꓻ ꓡꓰ ꓠꓬ ꓟꓬꓽ ꓠꓬꓲ ꓜꓳꓸ ꓛꓱꓽ ꓡꓰ ꓢꓲ ꓪꓴ-ꓢ ꓬꓲ ꓝꓲ ꓓꓴ ꓟꓲꓽ ꓙꓬ ꓗꓪ ꓠꓬꓲ ꓠꓸ ꓡꓰˍ ꓡꓳ꓿ ꓖꓳ ꓕꓯ ꓑ ꓡ ꓠꓽ ꓮꓽ ꓘꓶꓸ ꓦꓶ ꓔꓴ ꓡ ꓢꓲ ꓬꓲ ꓕꓳ ꓡ ꓟꓳꓽ ꓔꓯ ꓧꓶꓸ ꓕꓯ ꓟ ꓢꓲ ꓟꓽ ꓞꓲ ꓓꓶꓽˍ ꓡꓳ꓿ ꓖꓳ ꓡꓱ ꓥ ꓟꓲ ꓑ ꓡ ꓠꓽ ꓪꓴ-ꓢ ꓬꓲ ꓝꓲ ꓓꓴ ꓔꓯ ꓮ ꓟꓶ ꓗꓪ ꓞꓲ ꓟꓽ ꓟꓳꓻ ꓡꓰ ꓢꓰ꓿ ꓖꓳ ꓡꓱ ꓥ ꓟꓲ ꓪꓴ-ꓢ ꓠꓬ ꓕꓳ ꓡ ꓟꓳꓽ ꓔꓯ ꓞꓼ ꓐꓰ ꓫꓸ ꓕꓱ ꓓꓳ ꓡ ꓝꓲ ꓢꓲ ꓬꓲ ꓡꓰ ꓑ ꓡ ꓔꓯ ꓠꓴ ꓠꓬ ꓮ ꓡꓲ ꓗꓹ ꓠꓬꓲ ꓥꓪ ꓔꓯ ꓓꓶꓽˍ ꓡ꓾ ꓠꓴ ꓥꓪ ꓔꓯ ꓢ ꓧꓪꓹ ꓓꓶꓽ ꓠ ꓗꓪ ꓞꓲ ꓥꓪ ꓮꓸ ꓫꓵ ꓬꓲ ꓛꓬ ꓗꓷ ꓡ ꓐꓰ ꓠ ꓠꓬꓲˍ ꓡꓳ꓿ ꓑ ꓡ ꓠꓽ ꓬꓲ ꓠꓲꓹ ꓟ ꓮꓽ ꓘꓶꓸ ꓦꓶ ꓔꓬ ꓟ ꓑꓶꓸ ꓓꓴ ꓬꓲ ꓡꓰ ꓦꓵꓻ ꓔ ꓟ ꓙꓳꓽ ꓤ ꓥ ꓟ ꓕꓳ ꓡ ꓟꓳꓽ ꓡꓰ ꓬꓲ ꓔꓯ ꓫꓸ ꓕꓱ ꓡ ꓔꓬ ꓟ ꓔꓯ ꓬꓲ ꓟꓽ ꓚꓬꓹ ꓪ꓿ ꓑ ꓡ ꓡꓰ ꓕꓳ ꓡ ꓟꓳꓽ ꓔꓯ ꓠꓴ ꓠꓽ ꓥꓪ ꓔꓯ ꓟꓽ ꓒꓵꓽ ꓬꓰˍ ꓠꓬꓲ ꓥꓪ ꓡꓯꓼ ꓒꓯꓹ ꓗꓪ ꓮꓸ ꓕꓽ ꓔꓯꓹ ꓔ ꓠꓽ ꓠꓴ ꓔꓯ ꓮ ꓟꓶˍ ꓡꓰ ꓢꓰꓼ ꓖꓶ ꓓꓴ ꓥꓳ ꓐꓰ ꓐꓯ ꓖꓶˍ ꓡꓳ꓿ ꓖꓳ ꓕꓯ ꓕꓳ ꓡ ꓟꓳꓽ ꓡꓰ ꓬꓲ ꓔꓯ ꓥꓪ ꓠꓬ ꓠꓴ ꓮꓸ ꓕꓯ ꓟꓲ ꓜꓶꓽ ꓔꓬ ꓟ ꓕꓳ ꓡ ꓟꓳꓽ ꓟꓽ ꓥ ꓡ꓿ ꓠꓴ ꓔꓯ ꓥꓪ ꓮꓸ ꓕꓯ ꓕꓱ ꓡꓱ ꓬꓰ ꓖꓶ ꓠꓬꓲˍ ꓡ ꓐꓰ ꓐꓯ ꓖꓶˍ ꓕꓯ ꓑ ꓡ ꓡꓰ ꓮꓸ ꓕꓯ ꓟꓲ ꓕꓱ ꓡꓱ ꓟꓽ ꓬꓰ ꓖꓶ ꓡ ꓠꓬꓲ ꓐꓰ ꓒꓳꓹ ꓖꓶˍ ꓡꓳ꓿ ꓬꓲ ꓪꓽ ꓖꓳ ꓡꓱ ꓫꓸ ꓕꓱ ꓓꓳ ꓡꓰ ꓗꓸ ꓠꓯ ꓪꓴ-ꓢ ꓡꓰ ꓑ ꓡ ꓟꓬ ꓢꓲ ꓔꓯ ꓒꓴ ꓖꓶ ꓗꓷ ꓠꓬꓲ ꓪꓴ-ꓢ ꓝꓲ ꓓꓴ ꓠꓬ ꓮꓸ ꓕꓽ ꓔꓯꓹ ꓔ ꓢꓲ ꓚ ꓖꓴ ꓗꓪ ꓦꓰꓼ ꓔꓬ ꓟ ꓔꓯ ꓟꓳꓻ ꓡꓰꓳ꓿ ꓖꓳ ꓡꓱ ꓠꓬꓲ ꓑ ꓡ ꓠꓽ ꓟꓲ ꓕꓯ ꓗꓪ ꓟꓳꓼ ꓡꓰꓳ꓿ ꓪꓴ-ꓢ ꓬꓲ ꓝꓲ ꓓꓴ ꓡꓰ ꓬꓲ ꓔꓯ ꓠꓴ ꓠꓬ ꓮꓸ ꓫꓵ ꓪꓴꓸ ꓠꓬꓲ ꓕꓳ ꓡ ꓟꓳꓼ ꓔꓯ ꓓꓶꓽˍ ꓡ꓿ ꓠꓴ ꓔꓯ ꓥꓪ ꓙꓲ ꓝꓲ ꓠꓲꓹ ꓟꓽ ꓫꓵ ꓟ ꓔꓯ ꓠꓴ ꓟꓽ ꓚꓬꓹ ꓪ ꓔꓬ ꓫꓵꓽ ꓥ ꓡ꓿ ꓠꓴ ꓕꓳ ꓡ ꓟꓳꓼ ꓥꓪ ꓔꓯ ꓟꓳꓻ ꓡꓰ ꓢꓲ ꓬꓲ ꓡꓰ ꓗꓸ ꓠꓯꓸ ꓢꓲ ꓗꓪ ꓟꓽ ꓙꓵꓻ ꓙꓲ ꓠꓬ ꓠꓴ ꓟꓽ ꓜꓲ ꓟꓽ ꓜꓳꓽ ꓟ ꓗꓪ ꓙꓰˍ ꓟ ꓑꓶꓸ ꓓꓴ ꓠꓴ ꓠꓬ ꓫꓵꓻ ꓡꓳ ꓫꓴꓽ ꓥꓳ꓿ ꓠꓴ ꓕꓳ ꓡ ꓟꓳꓼ ꓕꓲ ꓟ ꓡꓰ ꓜꓰꓻ ꓡꓰˍ ꓥꓳ ꓐꓰ ꓗꓹ ꓡꓳ꓿ ꓖꓳ ꓕꓯ ꓑ ꓡ ꓡꓰ ꓥꓪ ꓠꓽ ꓝꓴꓲ ꓬꓰ ꓗꓷꓳ꓿ ꓠꓴ ꓠꓬ ꓥꓪ ꓔꓯ ꓗꓽ ꓠꓹ ꓟ ꓚ ꓗꓴ ꓗꓪ ꓦꓰꓼ ꓔꓬ ꓟ ꓔꓯ ꓥꓪ ꓠꓽ ꓟꓽ ꓢꓷꓸ꓿ ꓠꓴ ꓥꓪ ꓔꓯ ꓙꓲ ꓝꓲ ꓠꓲꓹ ꓟꓽ ꓫꓵ ꓠꓬ ꓥꓪ ꓠꓽ ꓚꓴꓲ ꓬꓲꓼ ꓙꓲ ꓛꓬ ꓡꓳ ꓐꓰ ꓐꓯ ꓗꓹ ꓡꓳ꓿ ꓖꓳ ꓡꓱ ꓠꓬꓲ ꓪꓴ-ꓢ ꓬꓲ ꓝꓲ ꓓꓴ ꓡꓰ ꓬꓲ ꓔꓯ ꓠꓴ ꓠꓬ ꓬꓲ ꓪꓽ ꓐꓰ ꓕꓲ ꓞꓳꓹ ꓙꓰ꓿ ꓖꓳ ꓡꓱ ꓥ ꓟꓲ ꓪꓴ-ꓢ ꓠꓴ ꓔꓯ ꓐꓯ ꓝꓲˍ ꓟ ꓡꓰ ꓐꓯ ꓐꓰ ꓐꓯ ꓖꓶ ꓗꓷ ꓠꓬꓲ ꓑ ꓡ ꓠꓬ ꓪ ꓔꓲ ꓑ ꓡ ꓘꓶꓻ ꓬꓲ ꓞꓳ ꓪꓴꓽ ꓐꓴ ꓐꓰ ꓕꓲ ꓪꓽ ꓞꓳ ꓙꓰˍ ꓡꓳ꓿ ꓑ ꓡ ꓡ ꓔꓬ ꓟ ꓔꓯ ꓪ ꓔꓲ ꓑ ꓡ ꓘꓶꓻ ꓑ ꓙꓽ ꓡꓰ ꓕꓯ ꓪ ꓔꓲ ꓠꓬ ꓑ ꓡ ꓔꓯ ꓛꓲ ꓡ ꓢꓲ ꓑ ꓡ ꓔꓯ ꓟꓳꓻ ꓗꓷ ꓠꓬ ꓠꓴ ꓔꓯ ꓥꓪ ꓬꓲ ꓪꓴꓸ ꓕꓲ ꓧꓪ ꓘꓴ ꓩꓴ ꓡ ꓕꓯ ꓮ ꓡꓲ ꓗꓹ ꓠꓬꓲ ꓠꓴ ꓮꓸ ꓟꓲ ꓟꓽ ꓡ ꓡ꓿ ꓠꓴ ꓔꓯ ꓥꓪ ꓡꓯꓼ ꓫꓴ ꓗꓷ ꓟꓽ ꓘꓴ ꓓꓵꓽ ꓙꓽˍ ꓡ ꓐꓰ ꓠꓽ ꓠꓬꓲˍ ꓡꓳ꓿ ꓑ ꓡ ꓡꓰ ꓪ ꓔꓲ ꓔꓯ ꓮ ꓟꓶ ꓥꓪ ꓕꓱ ꓗꓪ ꓛꓲ ꓡꓺꓳ꓿ ꓖꓳ ꓡꓱ ꓥ ꓟꓲ ꓥꓪ ꓚꓲ ꓛꓬ ꓠꓽ ꓮꓸ ꓫꓵ ꓬꓰ ꓟꓽ ꓐ ꓡ꓿ ꓪꓴ-ꓢ ꓡꓰ ꓥꓪ ꓔꓯ ꓐꓯ ꓖꓶ ꓝꓲˍ ꓟ ꓡꓰ ꓐꓯ ꓐ ꓡ ꓡꓳ ꓐꓯ ꓗꓹ ꓡꓳ꓿ ꓖꓳ ꓡꓱ ꓠꓬꓲ ꓪ ꓔꓲ ꓡꓰ ꓑ ꓡ ꓔꓯ ꓪ ꓝꓲ ꓗꓪ ꓧꓳꓽ ꓔꓯ ꓙꓰˍ ꓡꓳ꓿ ꓖꓳ ꓗꓪ ꓐꓰ ꓙꓳˍ ꓬꓲ-ꓢꓷ-ꓡꓰ-ꓡ ꓞꓳ ꓕꓲ ꓐꓱ ꓔꓯ ꓟꓳꓻ ꓐ ꓡ ꓡꓳ꓿ ꓑ ꓡ ꓓꓲꓽ ꓔ ꓟ ꓡꓰ ꓐꓰ ꓬꓲ ꓪꓽ ꓐꓴ ꓠꓬ ꓔꓲ ꓖꓴ ꓕꓲ ꓟ ꓙꓽ ꓗꓷ ꓢꓲ ꓞꓴ ꓔꓬ ꓡꓳ꓿ ꓝꓮꓲ ꓪ ꓔꓲ ꓡꓰ ꓑ ꓡ ꓔꓯ ꓖꓳ ꓬꓲ ꓪꓽ ꓐꓴ ꓖꓳ ꓗꓪ ꓔꓬ ꓡꓳ꓿ ꓬꓲ ꓪꓽ ꓔꓯ ꓙꓱꓽ ꓗꓷ ꓐꓯ ꓡꓳ꓿ ꓪꓴ-ꓢ ꓡꓰ ꓑ ꓡ ꓟꓷꓽ ꓠꓷꓹ ꓔꓯ ꓒꓴ ꓗꓷ ꓢꓲ ꓕꓱ ꓡꓱ ꓐꓯ ꓡꓳ꓿ ꓪꓴ-ꓢ ꓡꓰ ꓟꓽ ꓠꓲꓹ ꓫꓵ ꓟ ꓥꓶˍ ꓟ ꓔꓯ ꓥꓪ ꓮ ꓡꓲ ꓬꓰ ꓢꓲ ꓙꓱꓽ ꓐ ꓡ ꓢꓰꓽ꓿ ꓪ ꓝꓲ ꓪꓴꓸ ꓓꓵ ꓗꓪ ꓐꓰ ꓬꓲ ꓪꓽ ꓔꓯ ꓥꓪ ꓟꓳꓻˍ ꓡꓳ꓿ ꓬꓲ ꓪꓽ ꓔꓱꓹ ꓬꓲ ꓪꓽ ꓔꓬ ꓟ ꓡ ꓞꓳ ꓕꓲ ꓪꓳꓼ ꓔꓯ ꓥꓪ ꓟꓳꓻˍ ꓡꓳ꓿ ꓬꓲ ꓪꓽ ꓐꓴ ꓔꓯ ꓵ ꓖꓴ ꓡꓰ ꓘꓴ ꓢꓴ ꓟꓽ ꓙꓳ꓿ ꓠꓴ ꓪꓽ ꓮꓽ ꓙꓵ ꓠꓬ ꓶꓼ ꓙꓳ ꓫꓱꓹ ꓙꓳ ꓞꓲ ꓐꓰ ꓐꓯ ꓖꓶˍ ꓡꓳ꓿ ꓑ ꓡ ꓕꓱ ꓡꓱ ꓐꓯ ꓔꓬ ꓟ ꓔꓯ ꓪ ꓔꓲ ꓡꓰ ꓑ ꓙꓽ ꓡꓰ ꓠꓬ ꓠꓴ ꓠꓬ ꓥꓪ ꓔꓯ ꓮ ꓡꓲ ꓬꓰ ꓢꓲ ꓕꓱ ꓡꓱ ꓬꓰ ꓖꓶ ꓡ ꓡ꓿ ꓬꓲ ꓪꓽ ꓔꓯ ꓙꓱꓽ ꓕꓽ ꓠꓹ ꓟ ꓠꓴ ꓔꓯ ꓥꓪ ꓕꓱ ꓗꓪ ꓘꓴ ꓔ ꓟ ꓥ ꓡꓳ꓿ ꓮꓸ ꓫꓵ ꓑꓶꓸ ꓓꓴ ꓬꓲ ꓪꓽ ꓔꓯ ꓶꓼ ꓥꓳ ꓙꓴ ꓗꓷ ꓔꓬ ꓡ ꓐꓰ ꓠꓽ ꓠꓬꓲˍ ꓡꓳ꓿ ꓖꓳ ꓕꓯ ꓑ ꓡ ꓡꓰ ꓪꓴ-ꓢ ꓥꓪ ꓔꓯ ꓐꓯ ꓝꓲˍ ꓟ ꓡꓰ ꓥꓪ ꓐꓯ ꓠ ꓗꓹ ꓡꓳ ꓟꓽ ꓥ ꓡ ꓐꓰ ꓒꓳꓽ ꓖꓶˍ ꓡꓳ꓿ ꓖꓳ ꓡꓱ ꓠꓬꓲ ꓪ ꓔꓲ ꓡꓰ ꓑ ꓡ ꓔꓯ ꓡꓯ ꓬꓲ-ꓢꓷ-ꓡꓰ ꓝꓮꓲ ꓕꓲ ꓐꓱ ꓔꓯ ꓟꓳꓻˍ ꓟ ꓠꓱꓸ ꓐꓯꓼ ꓕꓲ ꓗ ꓗꓪ ꓙꓰ ꓢꓲ ꓬꓲ ꓪꓽ ꓔꓯ ꓥꓪ ꓐꓱ ꓶ ꓙꓱꓽ ꓕꓽ ꓚ ꓡꓯ ꓐꓯ ꓖꓶˍ ꓡꓳ꓿ ꓖꓳ ꓡꓱ ꓢꓲ ꓠꓬꓲ ꓪ ꓔꓲ ꓑ ꓡ ꓘꓶꓻ ꓐꓰ ꓑ ꓡ ꓐꓴ ꓠꓬ ꓪ ꓝꓲ ꓝꓮꓲ ꓕꓲ ꓟ ꓗꓪ ꓙꓰˍ ꓡꓳ꓿ ꓖꓳ ꓗꓪ ꓔꓲ ꓗꓴ ꓔꓯ ꓝꓮꓲ ꓕꓲ ꓧꓪ ꓚ ꓖꓶ ꓢꓲ ꓞꓳ ꓔꓲ ꓬꓰ ꓡꓳ꓿ ꓪ ꓔꓲ ꓑ ꓡ ꓘꓶꓻ ꓡꓰ ꓮ ꓟꓶ ꓠꓬ ꓬꓲ-ꓢꓷ-ꓡꓰ ꓐꓴ ꓔꓯ ꓙꓳ ꓕ ꓗꓷ ꓐꓯ ꓖꓶ ꓡꓳ꓿ ꓪꓴ-ꓢ ꓡꓰ ꓑ ꓡ ꓟꓷꓽ ꓠꓷꓹ ꓗꓪ ꓬꓲ ꓐꓯ ꓘꓶ ꓧꓳꓽ ꓖꓶ ꓗꓷ ꓠꓬ ꓑ ꓡ ꓡꓰ ꓕꓱ ꓡꓱ ꓐꓯ ꓡꓳ꓿ ꓬꓲ-ꓢꓷ-ꓡꓰ ꓡ ꓞꓳ ꓐꓴ ꓠꓴ ꓪꓽ ꓠꓬ ꓶꓼ ꓙꓳ ꓫꓱꓹ ꓙꓳ ꓝꓲ ꓢꓲ ꓒꓽ ꓠꓴ ꓪꓽ ꓪꓴ-ꓢ ꓠꓬ ꓠꓴ ꓪꓽ ꓐꓰ ꓕꓲ ꓪꓺꓼ ꓔꓬ ꓡꓳ꓿ ꓪꓴ-ꓢ ꓠꓬ ꓬꓲ ꓪꓽ ꓔꓯ ꓬꓲ-ꓜꓲ ꓟꓬꓱꓽ ꓗꓪ ꓐꓰ ꓪꓽ ꓠꓬꓲꓸ ꓠꓬꓲˍ ꓡꓰ ꓧꓳꓽ ꓓꓳ ꓡꓺꓳ꓿ ꓬꓲ-ꓢꓷ-ꓡꓰ ꓐꓴ ꓔꓯ ꓘꓶꓻ ꓟꓬꓱꓽ ꓡꓰ ꓧꓪꓸ ꓟꓽ ꓘꓴ꓾ ꓬ-ꓗꓴ ꓔꓯ ꓥ ꓟꓲ ꓥ ꓟꓬꓱꓽ ꓡꓰ ꓔꓳꓹ ꓟꓽ ꓘꓴ꓿ ꓪꓴ-ꓢ ꓡꓰ ꓬꓲ ꓪꓽ ꓐꓱ ꓶ ꓮ ꓡꓲ ꓬꓰ ꓗꓷ ꓟ ꓔꓯ ꓡꓳꓸ ꓠꓬꓲ ꓐꓯ ꓖꓶ ꓡꓳ꓿ ꓖꓳ ꓕꓯ ꓪ ꓔꓲ ꓡꓰ ꓑ ꓡ ꓔꓯ ꓦꓯꓸ ꓠꓴ ꓬꓲ ꓪꓽ ꓔꓯ ꓙꓴꓽ ꓕꓽ ꓠꓲꓹ ꓟꓽ ꓫꓵ ꓠꓬ ꓕꓽ ꓙꓴ꓿ ꓖꓳ ꓡꓱ ꓥ ꓟꓲ ꓶꓼ ꓘꓶꓽ ꓠꓬ ꓕꓽ ꓖꓶ ꓐꓯ ꓖꓶ ꓡꓳ꓿ ꓖꓳ ꓡꓱ ꓠꓬ ꓑ ꓡ ꓡꓰ ꓥꓪ ꓠꓬ ꓪꓴ-ꓢ ꓡꓰ ꓥꓪ ꓔꓯ ꓬꓲꓻ ꓝꓲˍ ꓟ ꓡꓰ ꓬꓰˍ ꓥꓳ ꓐꓰ ꓠꓴ ꓔꓯ ꓥꓪ ꓐꓯ ꓖꓶ ꓗꓷ ꓟꓽ ꓥ ꓡ ꓐꓰ ꓒꓳꓹ ꓖꓶ ꓡꓳ꓿ ꓖꓳ ꓗꓸ ꓠꓯ ꓪ ꓔꓲ ꓡꓰ ꓑ ꓡ ꓔꓯ ꓡꓯ ꓥꓪ ꓠꓬ ꓠꓴ ꓔꓯ ꓝꓮꓲ ꓕꓲ ꓖꓽ ꓗꓪ ꓧꓳꓽ ꓔꓯꓹ ꓙꓰˍ ꓥꓳ꓿ ꓖꓳ ꓗꓪ ꓐꓰ ꓠꓴ ꓠꓬ ꓬꓲ-ꓢꓷ-ꓡꓰ ꓐꓴ ꓔꓯ ꓙꓴꓽ ꓕꓽ ꓠꓹ ꓟ ꓪꓴ-ꓢ ꓠꓲꓹ ꓒꓴˍ ꓟꓽ ꓢꓷꓸ ꓐꓯ ꓖꓶ ꓗꓷ ꓢꓲ ꓠꓬꓲ ꓪ ꓜꓲ ꓟꓳꓸˍ ꓟ ꓪꓽ ꓝꓲ ꓗꓪ ꓑ ꓡ ꓔꓯ ꓧꓳꓽ ꓔꓯꓹ ꓙꓰˍ ꓡꓳ꓿ ꓖꓳ ꓗꓪ ꓬꓲ ꓪꓽ ꓠꓬ ꓔꓲ ꓖꓴ ꓫꓬꓹ ꓢꓲ ꓝꓮꓲ ꓕꓲ ꓧꓪꓹ ꓞꓳ ꓔꓲˍ ꓡꓳ꓿ ꓑ ꓡ ꓠꓬ ꓙꓳˍ ꓡꓲ ꓞꓲ ꓟꓲ ꓗꓪ ꓬꓲ-ꓢꓷ-ꓡꓰ ꓡ ꓞꓳ ꓐꓴ ꓔꓯ ꓬꓲ ꓔꓱꓹ ꓬꓲ ꓔꓬ ꓟ ꓔꓯ ꓡꓳꓸ ꓠꓬꓲ ꓔꓬ ꓕꓯ ꓪꓴ-ꓢ ꓬꓲ ꓦ ꓠꓬ ꓬꓲ ꓔꓯ ꓬꓯꓼ ꓡ ꓡꓳ꓿ ꓖꓳ ꓡꓱ ꓢꓲ ꓑ ꓡ ꓡꓰ ꓕꓱ ꓡꓱ ꓐꓯ ꓡꓳ꓿ ꓬ-ꓗꓴ ꓠꓴ ꓟꓶ ꓔꓶꓸ ꓦꓲ ꓠꓬ ꓮꓽ ꓘꓶꓸ ꓐꓲꓻˍ ꓡꓳ꓿ ꓬꓲ-ꓢꓷ-ꓡꓰꓳ ꓠꓴ ꓔꓬ ꓗꓴ ꓠꓽ ꓮꓸ ꓓꓲꓽ ꓝꓲˍ ꓡꓳ꓿ ꓬꓲ ꓪꓽ ꓠꓬ ꓒꓬꓱꓽ ꓞꓹ ꓟ ꓡꓳ ꓖꓪꓽ ꓡꓰ ꓐꓰ ꓪꓴ-ꓢ ꓡꓰ ꓔꓶ ꓔ ꓟ ꓬꓲꓻ ꓙ ꓘꓶꓽ ꓗꓪ ꓟꓽ ꓐꓱꓼ ꓡꓰ ꓐꓰ ꓗꓹ ꓡꓳ꓿ ꓬꓲ ꓪꓽ ꓟꓵꓽ ꓗꓪ ꓠꓬ ꓮ ꓕꓯˍ ꓟꓲ ꓬꓲꓻ ꓙ ꓟꓽ ꓫꓱ ꓡꓰ ꓬꓲ ꓪꓽ ꓦ ꓟꓲ ꓗꓪˍ ꓟꓲ ꓬꓲꓻ ꓙ ꓟꓽ ꓖꓳ ꓡꓰ ꓬꓲ ꓪꓽ ꓪ ꓔꓲ ꓠꓬ ꓪꓽ ꓠꓬꓲ ꓓꓲ ꓡꓰ ꓢꓴ ꓒꓬꓱꓼ ꓡ ꓥꓳ꓿ ꓪ ꓔꓲ ꓟꓵꓽ ꓥ ꓟꓲ ꓮꓽ ꓘꓶꓸ ꓟꓬꓱ ꓓꓳꓽ ꓙꓳ ꓡ ꓥꓳ꓿ ꓬꓲ ꓪꓽ ꓐꓴ ꓔꓯ ꓮꓽ ꓟ ꓡꓰ ꓔꓳꓹ ꓐ ꓡ ꓢꓰꓽ꓿ ꓠꓴ ꓪꓽ ꓔꓯ ꓶꓼ ꓥꓳ ꓙꓱ ꓗꓷ ꓢꓴ ꓠꓬ ꓶꓼ ꓙꓳ ꓝꓲ꓾ ꓝꓮꓲ ꓠꓴ ꓪꓽ ꓔꓯ ꓙꓱꓽ ꓕꓽ ꓢꓴ ꓠꓬ ꓙꓱꓽ ꓘꓶꓽ ꓶꓹ ꓡꓰ ꓝꓲ ꓐꓯ ꓖꓶ ꓡꓳ꓿ ꓖꓳ ꓟ ꓔꓯ ꓑ ꓙꓽ ꓡꓰ ꓕꓯ ꓪ ꓔꓲ ꓑ ꓡ ꓘꓶꓻ ꓠꓬ ꓮꓽ ꓘꓶꓸ ꓠꓲꓹ ꓟ ꓦꓶ ꓔꓴ ꓡ ꓡꓳ꓿ ꓖꓳ ꓡꓱ ꓠꓬꓲ ꓬꓲ ꓡꓰ ꓑ ꓡ ꓔꓯ ꓥꓪ ꓠꓬ ꓬꓲ ꓪꓽ ꓔꓯ ꓙꓱꓽ ꓕꓽ ꓠꓹ ꓟ ꓝꓲ ꓩꓴ ꓗꓸ ꓥ ꓟꓲ ꓠꓴ ꓠꓽ ꓬꓲ ꓪꓽ ꓔꓯ ꓢ ꓧꓪꓹ ꓡꓱꓸ ꓶꓼ ꓥꓳ ꓙꓱ ꓗꓷ ꓗꓷꓳ꓿ ꓠꓴ ꓠꓬ ꓠꓴ ꓟꓵꓽ ꓗꓪ ꓮꓸ ꓟꓲꓸ ꓟꓲꓸ ꓬꓲꓼ ꓙꓰ꓿ ꓥꓪ ꓠꓬ ꓠꓴ ꓔꓯ ꓡꓯꓼ ꓫꓴ ꓓꓽ ꓟ ꓖꓶ ꓠꓹ ꓟ ꓐꓯ ꓖꓶ ꓔ ꓥ ꓟꓲ ꓮ ꓟꓶ ꓥꓪ ꓠꓴ ꓔꓯ ꓮꓸ ꓫꓵˍ ꓟꓲ ꓖꓶ ꓟꓽ ꓐ ꓡꓳ꓿ ꓠꓴ ꓠꓲꓹ ꓞ ꓬꓲꓼ ꓙꓰˍ ꓐꓯ ꓖꓶ ꓡꓳ꓿ ꓖꓳ ꓕꓯ ꓑ ꓡ ꓡꓰ ꓪ ꓔꓲ ꓔꓯ ꓠꓴ ꓠꓬ ꓒꓴ ꓐꓰ ꓫꓵ ꓐꓲ ꓞꓹ ꓟ ꓪ ꓔꓲ ꓚ ꓥꓪ ꓔꓯ ꓖꓶ ꓡ ꓥ ꓟꓲ ꓥꓪ ꓠꓬ ꓥꓪ ꓪꓴ-ꓢ ꓔꓯ ꓟꓽ ꓠ ꓠꓹ ꓐꓰ ꓬꓲꓻ ꓟꓽ ꓐ ꓡ ꓐꓰ ꓠꓴ ꓝꓲ ꓓꓴ ꓔꓯ ꓥꓪ ꓐꓯ ꓖꓶ ꓗꓷꓳ ꓟꓽ ꓥ ꓡ꓿ ꓪꓴ-ꓢ ꓥꓪ ꓔꓯ ꓮ ꓡꓲ ꓐꓯ ꓝꓲˍ ꓠꓬ ꓥꓪ ꓖꓳ ꓡꓱ ꓐꓯ ꓗꓷꓳ꓿ ꓥꓪ ꓠꓬ ꓥꓪ ꓦꓲ ꓗꓪ ꓬꓲꓼ ꓚꓲˍ ꓥꓳ꓿ ꓖꓳ ꓡꓱ ꓥ ꓟꓲ ꓠꓴ ꓐꓰ ꓠꓴ ꓗꓪꓼ ꓠꓬ ꓕꓲ ꓠꓬꓲ ꓙꓳˍ ꓕꓯ ꓐꓬ ꓡꓰˍ ꓥꓳ ꓐꓰ ꓠꓴ ꓔꓯ ꓥꓪ ꓐꓯ ꓖꓶ ꓠꓲꓹ ꓫꓵˍ ꓡꓳ ꓐꓰ ꓐꓯ ꓖꓶˍ ꓡꓳ꓿ ꓝꓮꓲ ꓑ ꓡ ꓡꓰ ꓚ ꓢꓲ ꓕꓱ ꓡꓱ ꓟꓷꓽ ꓠꓷꓹ ꓝꓲˍ ꓡꓳ꓿ ꓡ ꓠꓹ ꓟ ꓦꓬꓼ ꓠꓬꓲ ꓗꓪ ꓬꓲ-ꓢꓷ-ꓡꓰ ꓗꓴꓷꓼ ꓔꓯ ꓟꓳꓻˍ ꓡꓳ꓿ ꓬ-ꓗꓴ ꓗꓪ ꓐꓰ ꓗꓴ ꓤ ꓕꓲ ꓢꓶꓽ ꓔꓳ ꓡ ꓥꓳ꓿ ꓬꓲ-ꓢꓷ-ꓡꓰ ꓗꓪ ꓐꓰ ꓙꓴ-ꓓ ꓕꓲ ꓕꓷꓹ ꓔꓳ ꓡ ꓢꓲ ꓬꓲ ꓡꓰ ꓟꓳꓻˍ ꓐꓷ ꓟꓵꓽ ꓔꓯ ꓔꓲꓸ ꓐꓶ ꓡꓰ ꓝꓲˍ ꓥꓳ꓿ ꓬꓲ-ꓓꓳ-ꓟꓷ ꓐꓰ ꓫꓵꓻ ꓶꓻ ꓔꓯˍ ꓟꓲ ꓧꓪꓸ ꓡꓰˍ ꓥꓳ꓿ ꓮ-ꓟꓷ-ꓡꓶ-ꓘꓶꓽˍ ꓟꓲ ꓕꓲ ꓞꓲꓼ ꓕꓲ ꓑ ꓞꓳ ꓛꓲ ꓙꓰˍ ꓥꓳ꓿ ꓬꓲ-ꓢꓷ-ꓡꓰ ꓠꓬ ꓢꓯꓼ ꓙꓳ ꓪꓽ ꓠꓬꓲˍ ꓥꓳ ꓐꓰ ꓟꓷꓽ ꓠꓷꓹ ꓝꓲˍ ꓡꓳ꓿ ꓖꓳ ꓗꓸ ꓠꓯꓸ ꓑ ꓡ ꓠꓬ ꓔꓴ ꓢꓲ ꓬꓲꓻ ꓔꓬ ꓘꓴꓽ ꓗꓪ ꓬꓲꓻ ꓙꓰˍ ꓡꓳ꓿ ꓪ ꓔꓲ ꓑ ꓡ ꓘꓶꓻ ꓥ ꓟꓲ ꓪ ꓔꓲ ꓦꓲ ꓗꓪ ꓬꓲꓻ ꓙꓰ ꓗꓷꓳ꓿ ꓮ ꓟꓶ ꓐꓯ ꓟꓴ ꓗꓷ ꓗꓷ ꓟ ꓠꓬ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓗꓷ ꓟ ꓙꓴ ꓗꓪ ꓐꓰ ꓑ ꓡ ꓟꓸ ꓟꓲ ꓔꓯ ꓐꓯ ꓟꓴ ꓗꓷ ꓩꓴ ꓡ ꓗꓷ ꓟ ꓥ ꓡꓳ꓿ ꓠꓯꓸ ꓠꓸ ꓢꓯꓼ ꓖꓶ ꓔꓬ ꓢꓴ ꓮꓽ ꓙꓵ ꓔꓯ ꓮ ꓗꓹ ꓫꓸ ꓟꓳ ꓪ꓿